สายด่วน สปสช. 1330 ตลอด 24 ชั่วโมง เจ็บป่วยฉุกเฉินวิกฤต อันตรายถึงชีวิต คนไทยทุกคนใช้สิทธิเจ็บป่วยฉุกเฉินวิกฤต เข้ารักษาโรงพยาบาลใกล้ที่สุดได้ทันที ไม่เกิน 72 ชั่วโมง ตามนโยบายรัฐบาลให้ความคุ้มครอง สอบถามเพิ่มเติม สายด่วน สปสช. 1330 ตลอด 24 ชั่วโมง เจ็บป่วยเมื่อใด อย่าลืมบัตรประชาชน ยื่นยืนยันตัวตนทุกครั้งที่ใช้สิทธิ์หลักประกันสุขภาพแห่งชาติ หรือบัตรทอง 30 บาท เพื่อความรวดเร็ว ถูกต้อง และป้องกันการถูกสวมสิทธิ์ เพียงเท่านี้ก็ใช้สิทธิรักษาได้แล้ว สำหรับเด็กเล็กให้ใช้ใบเกิดคู่กับบัตรประชาชนของผู้ปกครอง หลักประกันสุขภาพแห่งชาติ บัตรทอง 30 บาท สิทธิดูแลสุขภาพของคนไทย สอบถามเพิ่มเติม สายด่วน สปสช. 1330 ตลอด 24 ชั่วโมง ใครมาส่งข้อความหยังมานี่ นี่มันไลน์ไอ้หวัน ส่งมาจวนกันสมัครงาน รายได้ต่อวันเริ่มต้นที่ 360 บาท ฮัลโหล น้องอู๋อยู่ว่าใด สนใจงานตี้อ้ายส่งไปหื้อก่อ น่าสนอยู่นะ รายได้ก็ดี ทำตี้บ้านก็ได้ ตอนนี้อ้ายก็ส่งไปหื้อในกลุ่มไลน์ตี้หมู่ว่างงานหมดละ เดี๋ยวก่อน เดี๋ยวก่อนไอ้หวัน บริษัทหยังตี้ไหนนี่ น้องอ่านดูแล้วสิบ่หันมีข้อมูลหยังสักอย่าง เจื้อได้แต๊ก่อเจ้า ว่าแล้วต้องถามแน่ บ่ต้องเป๋นห่วง ปี้อ่านผ่อละ มีต๋ากรมพัฒนาฝีมือแรงงาน มั่นใจ๋ได้ชัวร์ ถ้าสนใจ๋ก็โอนก้าสมัครไปหื้อเปิ้นเลยเด้อ อั้นเดี๋ยวน้องขอไปลองผ่อดีๆ กำก่อนเน่อ ตึงว่าแล้วโดนเพจปลอมจุหื้อละไอ้หวัน สังเกตง่ายๆ เพจแต๊ จื้อเพจต้องสะกดถูก และมีเครื่องหมายติ๊กถูกสีฟ้าตังหลังจื้อ จ๋ำนวนผู้ติดต๋ามนักๆ ตี้สำคัญ เปิ้นบ่มีนโยบายฮับงานไปทำตี้บ้านนะ เกือบไปแล้ว เตือนเลยนะคะว่า อย่าหลงเชื่ออะไรง่ายๆ และขอความร่วมมือไม่ส่งต่อ หรือแชร์ข้อมูลต่อ ในช่องทางสื่อสังคมออนไลน์ต่างๆ หากสงสัย ติดต่อหน่วยงานนั้นโดยตรง มั่นใจ ปลอดภัยกว่าค่ะ เอ๊ะสักนิด คิดก่อนแชร์ ปรารถนาดีจากสำนักประชาสัมพันธ์เขต 3 กรมประชาสัมพันธ์ ꓕꓲ ꓘꓶꓸ ꓟꓲ ꓘꓴꓽ ꓥ꓿ ꓐꓹ ꓐ ꓟꓹ ꓟ ꓟꓽ ꓙꓳ ꓗꓷ ꓡꓰ ꓠꓬꓲ ꓒꓴ ꓫꓵꓻ ꓟꓲ ꓟꓽ ꓙꓳ ꓢꓲ ꓠꓬꓲ ꓟꓲ ꓟꓽ ꓪ ꓢꓳ ꓟꓲ ꓠꓯ ꓕꓱ ꓟ ꓕꓯꓽ ꓢꓲ ꓗꓪ ꓐꓹ ꓐ ꓟꓹ ꓟ ꓙꓳ ꓟ ꓡꓲ ꓐꓲ ꓟꓽ ꓫꓵ ꓤ ꓛꓲ ꓤ ꓤꓲ ꓠꓬꓲ ꓠꓬꓲ ꓠꓯ ꓢꓲ ꓡꓲ꓿ ꓛꓲ ꓤ ꓤꓲ ꓬꓰ ꓠꓲ ꓡꓬ ꓡ ꓡꓳ꓿ ꓐꓹ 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 ꓔꓬ ꓕꓯ ꓡꓰ ꓳ ꓠꓲ ꓠꓬ ꓟ ꓞꓳ ꓡꓯ ꓤ ꓬꓲ ꓛꓲ ꓬꓲ ꓞꓲ ꓞꓳ ꓡꓳ ꓡꓳ ꓤꓲ ꓬꓰ ꓠꓲ ꓔꓯ ꓪꓴꓽ ꓟꓳ ꓡ ꓠꓹ ꓟ ꓢꓳ ꓫꓬꓻ ꓬꓲ ꓕꓲ ꓐꓹ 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 ꓔꓬ ꓕꓯ ꓡꓰ ꓳ ꓠꓲ ꓠꓬ ꓟ ꓞꓳ ꓡꓯ ꓤ ꓬꓲ ꓛꓲ ꓬꓲ ꓞꓲ ꓞꓳ ꓡꓳ ꓡꓳ ꓤꓲ ꓬꓰ ꓠꓲ ꓔꓯ ꓪꓴꓽ ꓟꓳ ꓡ ꓙꓱ ꓗꓪ ꓫꓵ ꓙꓲ ꓡꓯ꓿ꓫꓬꓹ ꓧꓪ ꓐꓴ ꓡꓯ ꓧꓪ ꓥ꓿ ꓮ ꓟꓶ ꓢ ꓠꓬꓲ ꓟꓳꓸ ꓧꓪ ꓠꓬꓲ ꓢ ꓟꓳꓸ ꓮ ꓪꓴ ꓡꓲ ꓢꓴ ꓥꓳꓽ ꓓꓳ ꓝꓲꓸ ꓓꓴ ꓧꓪ ꓑꓰ ꓡꓳ ꓥ꓿ ꓮ ꓪꓴ ꓫꓵꓽ ꓧꓪ ꓪ ꓕ ꓪꓰ ꓕꓲ ꓣꓳ ꓧꓪ ꓠꓬꓲ ꓠ ꓠꓹ ꓚ ꓢꓴ ꓟꓽ ꓥ ꓫꓵ ꓕ ꓮ ꓪꓴ ꓩꓲ-ꓢꓲ-ꓐꓴ ꓧꓪ ꓠꓬꓲ ꓔꓱꓹ ꓢꓴ ꓡ ꓧꓶ ꓧꓪ ꓧꓪ ꓥꓳ ꓥ꓿ ꓮ ꓪꓴ ꓡꓲ ꓢꓴ ꓥꓳꓽ ꓑ ꓗꓽ ꓖꓳ ꓐꓯ ꓕ ꓚꓲ ꓟꓽ ꓓ ꓥ꓿ สถานีวิทยุ ꓥ กระจายเสียงแห่ง ประเทศไทย จังหวัดเชียงใหม่ ꓪ ꓓꓻ ꓥꓳ꓿ ꓮ ꓕꓲ ꓠꓬꓲ ꓮ ꓪꓴ ꓪꓰ ꓕꓲ ꓣꓳ ꓪ ꓓꓳ ꓙ ꓟ ꓥ ꓬꓲ ꓡ ꓐꓳ ꓠꓬ AM ꓬꓲ ꓘꓪ ꓕꓲ ꓐꓯ ꓧꓶ 1476 ꓧꓶ ꓗꓪ ꓓꓳ ꓙ ꓥ꓿ ꓮ ꓠꓬꓲ ꓕꓯ ꓐꓯ ꓧꓶ ꓪꓴ ꓗꓪ ꓡꓲ ꓢꓴ ꓥꓳꓽ ꓠꓬ ꓪꓰ ꓕꓲ ꓣꓳ ꓓꓳ ꓥ꓿ ꓮ ꓟꓶ ꓢ ꓐꓯ ꓧꓶ ꓕ ꓡ ꓐꓳ ꓐ ꓡꓯꓸ ꓢꓴ ꓧꓶ ꓙꓳ ꓥ꓿ ꓩꓲ-ꓢꓲ-ꓐꓴ ꓪ ꓓꓳ ꓟ ꓧꓶ ꓡ ꓠꓬ ꓠꓬꓲ ꓢ ꓘꓳ ꓕꓲ ꓡꓰ ꓓꓳ ꓡ ꓪ ꓥ꓿ ꓮ ꓕꓲ ꓐꓯ ꓧꓶ ꓪꓴ ꓕ ꓬꓲ ꓒꓰꓼ ꓪ ꓠꓬ ꓧꓶ ꓬꓲ ꓛꓲ ꓒꓰꓼ ꓠꓬ สวท เชียงใหม่ AM 1476 ꓕꓲ ꓡꓰ ꓐꓳ ꓠꓬ ꓧꓶ ꓩꓲ-ꓢꓲ-ꓐꓴ ꓧꓶ ꓔꓱꓹ ꓠꓹ ꓪ ꓥ꓿ ꓮ ꓕꓲ ꓐꓯ ꓧꓶ ꓗꓳ ꓡ ꓧꓶ ꓪꓴ ꓣꓯ ꓗꓷ ꓡꓲ ꓢꓴ ꓟ ꓧꓶ ꓬꓲ ꓪꓰ ꓡ ꓟ ꓧꓶ ꓚ ꓟ ꓧꓶ ꓠꓬꓲ ꓢ ꓡꓲ ꓧꓪ ꓚ ꓐꓯ ꓥꓪ ꓮ ꓪꓴ ꓞꓳ ꓟꓳ ꓐꓯ ꓔꓯ ꓗꓷ ꓕꓳ ꓪ ꓧꓶ ꓟꓽ ꓢꓲ ꓐꓯ ꓠꓬ ꓬꓲ ꓪꓰ ꓡ ꓖꓳ ꓟ ꓬꓲ ꓔꓱꓹ ꓠꓬ ꓐꓯ ꓧꓶ ꓟꓽ ꓓꓳ ꓡ ꓐꓯ ꓧꓶ ꓟꓽ ꓙꓳ ꓧꓶ ꓕꓲ ꓐꓯ ꓬꓰ ꓫꓵ ꓥ ꓫꓵ ꓧꓪ ꓥ ꓕꓲ ꓟ ꓧꓶ ꓮ ꓟ ꓧꓶ ꓥ ꓔꓯ ꓗꓳ ꓡꓯꓸ ꓗꓳ ꓛꓬ ꓮ ꓪꓴ ꓫꓵ ꓧꓪ ꓧꓶ ꓠꓬꓲ ꓗꓷ ꓫꓵ ꓧꓪ ꓥ꓿ ꓮ ꓕꓲ ꓠꓬꓲ ꓠꓲꓹ ꓟꓲ ꓕꓲ ꓠꓬꓲ ꓥꓳ ꓐꓯ ꓠꓬ ꓮ ꓪꓴ ꓡꓲ ꓢꓴ ꓮ ꓐ ꓐꓯ ꓠꓬ ꓧꓶ 104 ꓠꓬꓲ ꓠꓲꓹ ꓟꓲ ꓕꓲ ꓠꓬꓲ ꓟ ꓦꓶ ꓡꓽ ꓠꓬꓲ ꓥ ꓡꓽ ꓟ ꓠꓬꓲ 2025 ꓘꓳꓼ ꓬꓲ ꓫꓵꓽ ꓕꓲ ꓘꓳꓼ ꓓꓵ ꓡ ꓪꓳ ꓥ꓿ ꓮ ꓪꓴꓽ ꓕꓯ ꓮ ꓐ ꓟ ꓠꓬ ꓦꓶ 2 ꓦ 1 ꓠꓬꓲ ꓠꓲꓹ ꓟꓲ ꓕꓲ ꓠꓬꓲ ꓟ ꓦꓶ ꓠꓽ ꓞꓳꓽ ꓠꓬꓲ ꓥ วันเสาร์ที่ 1 ꓥ เดือนกุมภา ꓥ ꓒꓳ ꓢꓳ ꓐ ꓦꓶ 2568 ꓕꓲ ꓘꓳꓼ ꓟ ꓥꓳ ꓥ꓿ ꓮ ꓕꓲ ꓠꓬꓲ ꓦꓶ ꓠꓲꓹ ꓟꓲ ꓕꓲ ꓠꓬꓲ ꓟ ꓦꓶ ꓡꓶꓸ ꓔ ꓬꓰ ꓬꓰ ꓟ ꓕꓲ ꓠꓬꓲ ꓟ ꓥ ꓫꓵꓽ ꓧꓪ ꓥ꓿ ꓮ ꓕꓲ ꓐꓯ ꓠꓬ ꓫꓵꓽ ꓧꓪ ꓠꓲꓹ ꓠꓯ ꓮ ꓟꓽ ꓟꓳꓼ ꓪ ꓡꓶꓸ ꓔ ꓬꓰ ꓐꓯ ꓦꓶ ꓥ ꓠꓲꓹ ꓟꓲ ꓕꓲ ꓟꓳꓼ ꓡꓳ ꓦꓶ ꓙꓲ ꓠꓬꓲ ꓮ ꓕꓲ ꓡꓰ ꓡꓶꓸ ꓔ ꓬꓰ ꓫꓵꓽ ꓧꓪ ꓥ꓿ ꓠꓲꓹ ꓟꓲ ꓕꓲ ꓠꓬꓲ ꓐꓯ ꓦꓶ ꓠꓯ ꓠꓯ ꓑꓯꓹ ꓟꓴ ꓧꓪ ꓠꓬꓲ ꓟꓶꓽ ꓘꓶꓽ ꓥꓪꓽ ꓟꓳꓸ ꓞꓲ ꓕꓲ ꓡꓰ ꓡꓶꓸ ꓔ ꓬꓰ ꓥ꓿ ꓮ ꓟ ꓡꓶꓸ ꓔ ꓬꓰ ꓐꓯ ꓦꓶ ꓕꓽ ꓟꓲ ꓓꓰ ꓮ ꓪꓴꓽ ꓬꓲ ꓐꓽ ꓔꓯ ꓬꓰ ꓫꓵꓽ ꓧꓪ ꓥ꓿ ꓑꓲꓽ ꓧꓪ ꓮ ꓟ ꓬꓲ ꓐꓽ ꓟꓽ ꓙꓳ ꓒꓲꓼ ꓡꓰ ꓐꓯ ꓦꓶ ꓐꓯ ꓘꓶ ꓘꓰꓽ ꓦꓶ ꓓꓽ ꓪ ꓥ꓿ ꓮ ꓕꓲ ꓠꓬꓲ ꓒ ꓢꓲ ꓑꓳꓽ ꓧꓪ ꓣꓱꓽ ꓠꓸ ꓥ ꓕꓲ ꓟ ꓕꓲ ꓟ ꓢꓲ ꓚꓰ ꓫꓬ꓿ ꓮ ꓕꓲ ꓐꓯ ꓠꓬ ꓮ ꓟ ꓦꓶ ꓕꓽ ꓟꓲ ꓓꓰ ꓥ ꓮ ꓟ ꓦꓶ ꓙꓲ ꓠꓬꓲ ꓛꓬꓻ ꓬꓲ ꓢꓰꓼ ꓡꓶꓸ ꓔ ꓬꓰ ꓛꓳ ꓥ ꓠꓴ ꓮ ꓟ ꓡ ꓠꓴ ꓮ ꓟ ꓡ ꓛꓬꓻ ꓬꓰ ꓐꓯ ꓦꓶ ꓥ ꓮ ꓟ ꓡ ꓧꓪ ꓐꓯ ꓦꓶ ꓖꓳ ꓟ ꓡ ꓡꓶꓸ ꓬꓰ ꓛꓳ ꓥꓳ ꓥ꓿ ꓕꓽ ꓟꓲ ꓓꓰ ꓫꓬꓹ ꓧꓪ ꓠꓲꓹ ꓟꓲ ꓕꓲ ꓠꓬꓲ ꓟ ꓦꓶ ꓕꓲ ꓠꓬ ꓙꓳ ꓥ꓿ ꓮ ꓕꓲ ꓐꓯ ꓥꓳ ꓐꓯ ꓠꓬ ꓥ ꓠꓲꓹ ꓟꓲ ꓕꓲ ꓟꓳꓼ ꓡꓳ ꓦꓶ ꓮ ꓪꓴꓽ ꓫꓵꓽ ꓧꓪ ꓓ ꓥ ꓟꓴꓽ ꓖꓪ ꓮ ꓪꓴꓽ ꓡꓲ ꓢꓴ ꓩꓴꓽ ꓡꓳ ꓮ ꓪꓴꓽ ꓡꓲ ꓢꓴ ꓞꓲ ꓐꓶ ꓮ ꓪꓴꓽ ꓡꓲ ꓢꓴ ꓮꓽ ꓠꓬꓲ ꓞꓳ ꓟꓳ ꓟꓴꓽ ꓖꓪ ꓥꓪ ꓟꓴꓽ ꓖꓪ ꓐꓰ ꓓꓳ ꓟꓴꓽ ꓖꓪ ꓫꓵꓽ ꓕꓲ ꓡꓰ ꓒꓴ ꓔꓲ ꓮ ꓥꓳ ꓥ ꓠꓲꓹ ꓟꓲ ꓕꓲ ꓠꓬꓲ ꓟ ꓥ꓿ ꓮ ꓕꓲ ꓠꓬ ꓟꓴ ꓢ ꓐꓯ ꓦꓶ ꓮ ꓪꓴꓽ ꓡꓲ ꓢꓴ ꓗꓴ ꓫꓵꓽ ꓔꓴ ꓚꓰ ꓥ꓿ ꓮ ꓐꓯ ꓦꓶ ꓮ ꓟ ꓦꓶ ꓡꓲ ꓗꓪ ꓗ ꓐꓰ ꓦꓶ ꓥ ꓮ ꓟ ꓗꓳ ꓓꓱꓽ ꓟ ꓗꓪ ꓫꓵꓽ ꓮ ꓟ ꓗꓳ ꓓꓱꓽ ꓟ ꓓꓴ ꓡꓯꓼ ꓫꓵ ꓗꓪ ꓒ ꓬꓰ ꓫꓵꓽ ꓧꓪ ꓥ꓿ ꓮ ꓕꓲ ꓐꓯ ꓠꓬ ꓮ ꓪꓴꓽ ꓢꓯꓸ ꓠꓯꓹ ꓥ ꓠꓯꓹ ꓠꓯꓹ ꓞꓳ ꓟꓳ ꓞꓳ ꓟꓳ ꓧꓪ ꓠꓬꓲ ꓚꓰ ꓟꓳ ꓪ ꓦꓶ ꓕꓲ ꓧꓪ ꓟꓳ ꓡꓯꓽ ꓘꓪ ꓫꓵꓽ ꓧꓪ ꓥ꓿ ꓮ ꓕꓲ ꓐꓯ ꓦꓶ ꓠꓲꓹ ꓟꓲ ꓕꓲ ꓟꓳꓼ ꓡꓳ ꓦꓶ ꓠꓯꓹ ꓡ ꓦꓶ ꓥ ꓟꓴꓽ ꓖꓪ ꓕꓲ ꓡꓰ ꓒꓴ ꓔꓲ ꓥ꓿ ꓮ ꓪꓴꓽ ꓦꓶ ꓟꓴꓽ ꓖꓪ ꓕꓲ ꓡꓰ ꓠꓽ ꓛꓳ ꓛꓳ ꓧꓪ ꓥ꓿ ꓣꓳ ꓔꓲ ꓚꓰ ꓞꓳ ꓐꓲ ꓟ ꓡ ꓚ ꓫꓵꓽ ꓞꓲ ꓫꓵꓽ ꓙ ꓟ ꓓꓳ ꓡꓯ ꓫꓵꓽ ꓞꓲ ꓫꓵꓽ ꓙ ꓡꓰ ꓟ ꓓꓳ ꓡꓯ꓿ ꓗꓴ ꓗꓴ ꓢꓳ ꓗꓴ ꓗꓴ ꓢꓳ ꓗꓴ ꓗꓴ ꓫꓴ ꓐꓲ ꓟ ꓮ ꓡ ꓚ ꓟꓶ ꓡꓲ ꓫꓬꓹ ꓚ ꓟ ꓟ ꓓꓳ ꓡꓯ ꓟꓶ ꓡꓲ ꓫꓬꓹ ꓚ ꓟ ꓟ ꓓꓳ ꓡꓯ꓿ ꓚꓲ ꓚꓲ ꓣꓳ ꓚꓲ ꓚꓲ ꓣꓳ ꓚꓲ ꓚꓲ ꓞꓳ ꓐꓲ ꓟ ꓮ ꓡ ꓚ ꓫꓵꓽ ꓞꓲ ꓫꓵꓽ ꓙ ꓟ ꓓꓳ ꓡꓯ ꓫꓵꓽ ꓞꓲ ꓫꓵꓽ ꓙ ꓡꓰ ꓟ ꓓꓳ ꓡꓯ꓿ ꓗꓴ ꓗꓴ ꓢꓳ ꓗꓴ ꓗꓴ ꓢꓳ ꓗꓴ ꓗꓴ ꓫꓴ ꓐꓲ ꓟ ꓮ ꓡ ꓚ ꓟꓶ ꓡꓲ ꓫꓬꓹ ꓚ ꓟ ꓟ ꓓꓳ ꓡꓯ ꓟꓶ ꓡꓲ ꓫꓬꓹ ꓚ ꓟ ꓟ ꓓꓳ ꓡꓯ꓿ ꓚꓲ ꓣꓳ ꓚꓲ ꓚꓲ ꓣꓳ ꓚꓲ ꓚꓲ ꓞꓳ ꓐꓲ ꓟ ꓮ ꓡ ꓚ ꓫꓵꓽ ꓞꓲ ꓫꓵꓽ ꓙ ꓟ ꓓꓳ ꓡꓯ ꓫꓵꓽ ꓞꓲ ꓫꓵꓽ ꓙ ꓡꓰ ꓟ ꓓꓳ ꓡꓯ꓿ ꓗꓴ ꓗꓴ ꓢꓳ ꓗꓴ ꓗꓴ ꓢꓳ ꓗꓴ ꓗꓴ ꓫꓴ ꓐꓲ ꓟ ꓮ ꓡ ꓚ ꓟꓶ ꓡꓲ ꓫꓬꓹ ꓚ ꓟ ꓟ ꓓꓳ ꓡꓯ꓿ ꓚꓲ ꓚꓲ ꓣꓳ ꓚꓲ ꓚꓲ ꓣꓳ ꓚꓲ ꓚꓲ ꓞꓳ ꓐꓲ ꓟ ꓮ ꓡ ꓚ ꓫꓵꓽ ꓞꓲ ꓫꓵꓽ ꓙ ꓟ ꓓꓳ ꓡꓯ ꓫꓵꓽ ꓞꓲ ꓫꓵꓽ ꓙ ꓡꓰ ꓟ ꓓꓳ ꓡꓯ꓿ ꓗꓲ ꓢꓳ ꓗꓲ ꓗꓲ ꓢꓳ ꓗꓲ ꓗꓲ ꓫꓴ ꓐꓲ ꓟ ꓮ ꓡ ꓚ ꓟꓶ ꓡꓲ ꓫꓬꓹ ꓚ ꓟ ꓟ ꓓꓳ ꓡꓯ ꓟꓶ ꓡꓲ ꓫꓬꓹ ꓚ ꓟ ꓟ ꓓꓳ ꓡꓯ꓿ ꓮꓽ ꓘꓶꓸ ꓐꓳ ꓟꓳ ꓥ꓿ ꓮꓽ ꓘꓶꓸ ꓐꓳ ꓟꓳ ꓗꓷ ꓔꓱꓹ ꓢꓲ ꓗꓴ ꓫꓴ ꓐꓲ ꓟ ꓮ ꓡ ꓚ ꓟꓶ ꓡꓲ ꓫꓬꓹ ꓚ ꓟ ꓟ ꓓꓳ ꓡꓯ ꓟꓶ ꓡꓲ ꓫꓬꓹ ꓚ ꓟ ꓟ ꓓꓳ ꓡꓯ꓿ ꓚꓲ ꓚꓲ ꓣꓳ ꓚꓲ ꓚꓲ ꓣꓳ ꓚꓲ ꓚꓲ ꓞꓳ ꓐꓲ ꓟ ꓮ ꓡ ꓚ ꓫꓵꓽ ꓞꓲ ꓫꓵꓽ ꓙ ꓟ ꓓꓳ ꓡꓯ ꓫꓵꓽ ꓞꓲ ꓫꓵꓽ ꓙ ꓡꓰ ꓟ ꓓꓳ ꓡꓯ꓿ ꓗꓴ ꓗꓴ ꓢꓳ ꓗꓴ ꓗꓴ ꓢꓳ ꓗꓴ ꓗꓴ ꓫꓴ ꓐꓲ ꓟ ꓮ ꓬꓰ ꓟ ꓐꓴ ꓟ ꓬꓲ ꓗꓴ ꓗꓴ ꓢꓴ ꓗꓴ ꓗꓴ ꓢꓴ ꓗꓴ ꓗꓴ ꓫꓴ ꓐꓬ ꓟ ꓮ ꓡ ꓗꓬ ꓟꓶ ꓡꓲ ꓫꓵ ꓗꓬ ꓟ ꓟ ꓓꓳ ꓡꓯ ꓟꓶ ꓡꓲ ꓫꓵ ꓗꓬ ꓟ ꓟ ꓓꓳ ꓡꓯ꓿ ꓗꓴ ꓗꓴ ꓢꓴ ꓗꓴ ꓗꓴ ꓢꓴ ꓗꓴ ꓗꓴ ꓫꓴ ꓐꓬ ꓟ ꓮ ꓡ ꓗꓬ ꓟꓶ ꓡꓲ ꓫꓵ ꓗꓬ ꓟ ꓟ ꓓꓳ ꓡꓯ ꓟꓶ ꓡꓲ ꓫꓵ ꓗꓬ ꓟ ꓟ ꓓꓳ ꓡꓯ꓿ ꓗꓴ ꓗꓴ ꓢꓴ ꓗꓴ ꓗꓴ ꓢꓴ ꓗꓴ ꓗꓴ ꓫꓴ ꓐꓬ ꓟ ꓮ ꓡ ꓗꓬ ꓟꓶ ꓡꓲ ꓫꓵ ꓗꓬ ꓟ ꓟ ꓓꓳ ꓡꓯ ꓟꓶ ꓡꓲ ꓫꓵ ꓗꓬ ꓟ ꓟ ꓓꓳ ꓡꓯ꓿ ꓗꓴ ꓗꓴ ꓢꓴ ꓗꓴ ꓗꓴ ꓢꓴ ꓗꓴ ꓗꓴ ꓫꓴ ꓐꓬ ꓟ ꓮ ꓡ ꓗꓬ ꓟꓶ ꓡꓲ ꓫꓵ ꓗꓬ ꓟ ꓟ ꓓꓳ ꓡꓯ ꓟꓶ ꓡꓲ ꓫꓵ ꓗꓬ ꓟ ꓟ ꓓꓳ ꓡꓯ꓿ ꓗꓴ ꓗꓴ ꓢꓴ ꓗꓴ ꓗꓴ ꓢꓴ ꓗꓴ ꓗꓴ ꓫꓴ ꓐꓬ ꓟ ꓮ ꓡ ꓗꓬ ꓟꓶ ꓡꓲ ꓫꓵ ꓗꓬ ꓟ ꓟ ꓓꓳ ꓡꓯ ꓟꓶ ꓡꓲ ꓫꓵ ꓗꓬ ꓟ ꓟ ꓓꓳ ꓡꓯ꓿ ꓗꓴ ꓗꓴ ꓢꓴ ꓗꓴ ꓗꓴ ꓢꓴ ꓗꓴ ꓗꓴ ꓫꓴ ꓐꓬ ꓟ ꓮ ꓡ ꓗꓬ ꓟꓶ ꓡꓲ ꓚꓰ ꓤ ꓚꓰ ꓤ ꓚꓰ ꓚꓰ ꓞꓳ ꓐꓲ ꓟ ꓡ ꓚ꓾ ꓫꓵꓽ ꓞꓲ ꓫꓵꓽ ꓙ ꓟ ꓓꓳ ꓡꓯ꓾ ꓫꓵꓽ ꓞꓲ ꓫꓵꓽ ꓙ ꓠꓲ ꓟ ꓓꓳ ꓡꓯ꓿ ꓗꓴ ꓗꓴ ꓢꓳ ꓗꓴ ꓗꓴ ꓢꓳ ꓗꓴ ꓗꓴ ꓫꓴ ꓐꓲ ꓟ ꓮ ꓡ ꓚ꓾ ꓟꓶ ꓡꓲ ꓫꓵꓽ ꓙ ꓟ ꓟ ꓓꓳ ꓡꓯ꓾ ꓟꓶ ꓡꓲ ꓫꓵꓽ ꓙ ꓟ ꓟ ꓓꓳ ꓡꓯ꓿ ꓚꓰ ꓤ ꓚꓰ ꓚꓰ ꓤ ꓚꓰ ꓚꓰ ꓞꓳ ꓐꓲ ꓟ ꓡ ꓚ꓾ ꓫꓵꓽ ꓞꓲ ꓫꓵꓽ ꓙ ꓟ ꓓꓳ ꓡꓯ꓾ ꓫꓵꓽ ꓞꓲ ꓫꓵꓽ ꓙ ꓠꓲ ꓟ ꓓꓳ ꓡꓯ꓿ ꓗꓴ ꓗꓴ ꓢꓳ ꓗꓴ ꓗꓴ ꓢꓳ ꓗꓴ ꓗꓴ ꓫꓴ ꓐꓲ ꓟ ꓮ ꓡ ꓚ꓾ ꓟꓶ ꓡꓲ ꓫꓵꓽ ꓙ ꓟ ꓟ ꓓꓳ ꓡꓯ꓾ ꓟꓶ ꓡꓲ ꓫꓵꓽ ꓙ ꓟ ꓟ ꓓꓳ ꓡꓯ꓿ ꓚꓰ ꓤ ꓚꓰ ꓚꓰ ꓤ ꓚꓰ ꓚꓰ ꓞꓳ ꓐꓲ ꓟ ꓡ ꓚ꓾ ꓫꓵꓽ ꓞꓲ ꓫꓵꓽ ꓙ ꓟ ꓓꓳ ꓡꓯ꓾ ꓫꓵꓽ ꓞꓲ ꓫꓵꓽ ꓙ ꓠꓲ ꓟ ꓓꓳ ꓡꓯ꓿ ꓚꓰ ꓚꓰ ꓢꓳ ꓚꓰ ꓚꓰ ꓢꓳ ꓚꓰ ꓚꓰ ꓫꓴ ꓐꓲ ꓟ ꓮ ꓡ ꓚ꓾ ꓟꓶ ꓡꓲ ꓫꓵꓽ ꓙ ꓟ ꓟ ꓓꓳ ꓡꓯ꓾ ꓟꓶ ꓡꓲ ꓫꓵꓽ ꓙ ꓟ ꓟ ꓓꓳ ꓔꓯ ꓪꓽ ꓖꓶ ꓡ ꓥꓳ꓿ ꓬꓲꓼ ꓡ ꓟ ꓤ ꓫꓵꓽ ꓤ ꓙꓰ ꓠꓬ ꓫꓵꓻ ꓡ ꓗꓪ ꓟ ꓤ ꓫꓵꓽ ꓙꓰ ꓫꓵꓽ ꓥꓳ꓿ ꓩꓴ ꓡ ꓟ ꓓꓳ ꓫꓵꓽ ꓓꓳ ꓗꓷ ꓕꓯ ꓞꓳ ꓤ ꓐꓱ ꓶ ꓫꓵꓻ ꓓꓳ ꓙꓰ ꓫꓵꓽ ꓥꓳ꓿ ꓪꓽ ꓡ ꓟ ꓤ ꓫꓵꓽ ꓔꓯ ꓠꓴ ꓤ ꓟꓳ꓾ ꓬꓲꓼ ꓡ ꓟ ꓓꓳ ꓫꓵꓽ ꓔꓯ ꓠꓴ ꓗꓪ ꓛꓲ꓾ ꓠꓴ ꓤ ꓓꓳ ꓗꓷ ꓕꓯ ꓠꓴ ꓖꓳ ꓓꓱ ꓠꓬ ꓗꓪ ꓠꓴ ꓕꓲ ꓤꓶ ꓫꓸ ꓙꓵˍ ꓥꓳ꓿ ꓠꓴ ꓐꓬ ꓟ ꓠꓴ ꓖꓳ ꓓꓱ ꓢꓲ ꓪꓯꓼ ꓡꓰ ꓐꓲ꓾ ꓬꓲꓼ ꓡ ꓟ ꓤ ꓫꓵꓽ ꓠꓴ ꓤ ꓗꓷ ꓕꓯ ꓠꓴ ꓖꓳ ꓓꓱ ꓠꓬ ꓗꓪ ꓠꓴ ꓢꓯꓸ ꓔꓬ ꓚꓱꓹ ꓗꓪ ꓬꓰ ꓡꓰ ꓛꓱꓼ ꓡꓰ ꓖꓪ ꓥꓳ꓿ ꓖꓳ ꓡꓱ ꓠꓬꓲ ꓠꓲꓹ ꓠꓯꓹ ꓟ ꓬꓲ ꓠꓬꓲ ꓟꓳ ꓬꓰ ꓡꓰ ꓟ ꓙꓲ ꓣꓳ ꓟ ꓤ ꓫꓵꓽ ꓤ ꓙꓰ ꓮꓽ ꓙꓵ ꓕꓯ ꓡꓳ ꓗꓷ ꓡꓯ ꓣꓳ ꓧꓪ ꓛꓲ ꓪꓴ-ꓢ ꓔꓯ ꓪꓽ ꓘꓴ ꓢꓲ ꓢꓯꓼ ꓪꓽ ꓓꓲ ꓡꓯ ꓪꓴ-ꓢ ꓢꓯꓼ ꓪꓽ ꓖꓶ ꓡ ꓥꓳ꓿ ꓖꓳ ꓡꓱ ꓠꓬꓲ ꓠꓲꓹ ꓠꓯꓹ ꓟ ꓬꓲ ꓠꓬꓲ ꓐꓳ ꓬꓰ ꓡꓰ ꓟ ꓙꓲ ꓣꓳ ꓟ ꓤ ꓫꓵꓽ ꓤ ꓙꓰ ꓮꓽ ꓙꓵ ꓕꓯ ꓡꓳ ꓗꓷ ꓡꓯ ꓣꓳ ꓧꓪ ꓛꓲ ꓪꓴ-ꓢ ꓔꓯ ꓪꓽ ꓘꓴ ꓢꓲ ꓢꓯꓼ ꓪꓽ ꓓꓲ ꓡꓯ ꓪꓴ-ꓢ ꓢꓯꓼ ꓪꓽ ꓖꓶ ꓡ ꓥꓳ꓿ ꓫꓱꓹ ꓙꓳ ꓡꓰ ꓟ ꓞꓳ ꓫꓵꓽ ꓳ꓿ ꓒꓴ ꓒ ꓡꓯ ꓪ ꓔꓯ ꓠꓲꓹ ꓠꓴ꓾ ꓒꓴ ꓟ ꓡꓯ ꓫꓴ ꓔꓯ ꓠꓲꓹ ꓥꓳ꓿ ꓙꓱꓽ ꓖꓶ ꓠꓲꓹ ꓓꓰꓽ ꓡꓰ ꓟ ꓞꓳ ꓫꓵꓽ ꓳ꓿ ꓮ ꓕꓽ ꓔꓯ ꓕꓯ ꓡꓳ ꓛꓬ ꓒ ꓐꓷ ꓕꓯ ꓡꓳ ꓬꓲ ꓟꓯꓼ ꓕꓯ ꓢꓴ ꓢꓯꓸ ꓔꓬ ꓟ ꓕꓲ ꓤꓶ ꓛꓬ ꓡꓳ ꓛꓬ ꓕꓽ ꓡꓳ ꓫꓳ ꓫꓵꓽ ꓙꓰ ꓬꓰ ꓡꓳ ꓢꓲ ꓙꓬ ꓦ ꓡꓱ ꓐꓪ ꓟ ꓡꓰ ꓢꓴ ꓫꓵꓽ ꓡꓳ ꓡꓲ ꓢꓴ ꓐꓲ ꓐꓯ ꓟ ꓠꓬ ꓡꓳ ꓪꓴ-ꓢ ꓣꓱꓽ ꓛꓰ ꓗꓪ ꓐꓰ ꓟꓴ ꓡ ꓟꓴ ꓡ ꓔꓬ ꓟ ꓞꓳ ꓫꓵꓽ ꓳ꓿ ꓢꓯꓼ ꓐ ꓢꓴ ꓔꓯ ꓶꓻ ꓕꓱ ꓙ꓾ ꓢꓯꓼ ꓙꓳ ꓢꓴ ꓔꓯ ꓜꓲ ꓕꓱ ꓙ꓾ ꓪꓽ ꓡꓯ ꓗꓳꓹ ꓟꓯꓼ ꓗꓪ ꓟ ꓞꓳ ꓫꓵꓽ ꓳ꓿ ꓮ ꓕꓽ ꓔꓯ ꓕꓯ ꓡꓳ ꓛꓬ ꓒ ꓐꓷ ꓕꓯ ꓡꓳ ꓬꓲ ꓟꓯꓼ ꓕꓯ ꓢꓴ ꓢꓯꓸ ꓔꓬ ꓟ ꓕꓲ ꓤꓶ ꓛꓬ ꓡꓳ ꓛꓬ ꓕꓽ ꓡꓳ ꓫꓳ ꓫꓵꓽ ꓙꓰ ꓬꓰ ꓡꓳ ꓢꓯꓼ ꓙꓳ ꓦ ꓡꓱ ꓐꓪ ꓟ ꓡꓰ ꓢꓴ ꓫꓵꓽ ꓮ ꓕꓽ ꓔꓯ ꓕꓯ ꓡꓳ ꓛꓬ ꓒ ꓐꓷ ꓕꓯ ꓡꓳ ꓬꓲ ꓠꓯ ꓕꓯ ꓢꓴ ꓢꓯꓸ ꓔꓬ ꓟ ꓕꓲ ꓤꓶ ꓛꓬ ꓡꓳ ꓛꓬ ꓕꓽ ꓡꓳ ꓙꓳ ꓫꓵꓽ ꓙꓰ ꓬꓰ ꓡꓳ ꓢꓲ ꓙꓬ ꓦ ꓡꓱ ꓐꓪ ꓟ ꓡꓰ ꓢꓴ ꓫꓵꓽ ꓮ ꓕꓽ ꓔꓯ ꓕꓯ ꓡꓳ ꓛꓬ ꓒ ꓐꓷ ꓕꓯ ꓡꓳ ꓬꓲ ꓠꓯ ꓕꓯ ꓢꓴ ꓢꓯꓸ ꓪꓴ-ꓢ 2505